ꓮꓽ ꓟꓲ ꓕꓯ ꓟ ꓠꓬ ꓗꓳꓸ ꓙꓰꓳ꓿ ꓢ ꓠꓯꓼ ꓠꓬ ꓟꓽ ꓛꓲ ꓡ ꓢꓰꓽ꓿ ꓮ ꓟꓶ ꓟ ꓠꓬꓲꓸ ꓠꓬꓲ ꓟ ꓠꓬ ꓣꓳ ꓜꓴ ꓔꓬ ꓟ ꓥꓳ꓿ ꓖꓳ ꓟ ꓑꓶꓸ ꓓꓴ ꓮ ꓟꓶ ꓬꓰ ꓪꓴꓸ ꓔꓴ ꓡꓯ꓿ ꓕꓲ ꓫꓵꓽ ꓫꓵꓽ ꓔꓯ ꓢꓴ ꓣꓴˍ ꓟ ꓮꓽ ꓘꓶꓸ ꓙꓲˍ ꓟ ꓬꓲ ꓚꓱꓹ ꓠꓬ ꓡꓯꓼ ꓕꓲ ꓬꓰ ꓢꓴˍ ꓟ ꓥ ꓡꓳ꓿ ꓠꓲꓹ ꓟ ꓫꓸ ꓡꓰ ꓓꓴ ꓐꓯ ꓘꓶ ꓔꓯ ꓞꓲ ꓧꓶ ꓠꓯꓸꓼ ꓗꓪ ꓠꓴ ꓐꓯ ꓘꓶ ꓟ ꓠꓬ ꓐꓯ ꓘꓶ ꓖꓳ ꓟ ꓗꓪ ꓐꓰ ꓟꓶ ꓡꓰˍ ꓟ ꓠꓲꓹ ꓟ ꓠꓽ ꓠꓬ 10 ꓘꓳꓼ ꓐꓲ ꓡꓰˍ ꓥ ꓟꓲ ꓒꓲꓼ ꓬꓰ ꓟꓽ ꓓ꓿ ꓣꓳ ꓐꓱ ꓢꓯꓼ ꓐꓽ ꓓꓴ ꓬꓲ ꓓꓽ ꓟ ꓠꓬ ꓟꓽ ꓬꓰ ꓪꓴꓸ ꓔꓴ ꓕꓯ ꓡꓰ ꓢꓴ ꓡꓰꓳ ꓐꓰ ꓐꓯ ꓟ ꓥ ꓡꓳ꓿ ꓧꓪꓸ ꓡꓰ ꓠꓹ ꓟ ꓐꓱ ꓶ ꓚꓱꓹ ꓠꓬ ꓝꓮꓲ ꓕꓲ ꓧꓪꓹ ꓫꓬꓼ ꓕꓵꓼ ꓪꓴꓸ ꓔꓴ ꓟ ꓥꓳ꓿ ꓡ ꓞꓳ ꓥ ꓕ ꓑꓳꓸ ꓫꓸ ꓕꓱˍ ꓡꓳ꓿ ꓖꓳ ꓡꓱ ꓥ ꓟꓲ ꓙꓲˍ ꓟ ꓐꓯ ꓘꓶ ꓠꓬ ꓡ ꓞꓳ ꓥ ꓕ ꓑꓳꓸ ꓟꓽ ꓫꓸ ꓕꓱ ꓓꓳ ꓡ꓿ ꓠꓴ ꓟꓽ ꓧꓳꓹ ꓟ ꓢꓴ ꓔꓯ ꓬꓲ ꓞꓲ ꓠꓲꓹ ꓟꓽ ꓫꓵ ꓠꓬ ꓢꓴ ꓟꓽ ꓧꓳꓹ ꓟ ꓔꓯˍ ꓟꓲ ꓠꓴ ꓕꓽ ꓬꓰ꓿ ꓕꓱ ꓟ ꓔꓯ ꓠ ꓠꓹ ꓗꓴꓸ ꓖꓶˍ ꓟ ꓐꓯ ꓡꓳ꓿ ꓢ ꓟ ꓟꓬꓱꓽ ꓔꓯ ꓡꓰ ꓬꓰ ꓔꓬ ꓥꓳ ꓐꓯ ꓠꓬ ꓠꓴ ꓤꓲ ꓠꓬ ꓬꓰ ꓢ ꓡꓰ ꓥꓳ꓿ ꓢ ꓟ ꓟꓬꓱꓽ ꓔꓯ ꓫꓬꓼ ꓕꓵꓼ ꓢꓲ ꓬꓰ ꓠꓬ ꓠꓴ ꓤꓲ ꓠꓬ ꓢ ꓡꓰ ꓥꓳ꓿ ꓠꓲꓹ ꓟ ꓦꓶ ꓔꓬ ꓕꓯ ꓕꓽ ꓒꓳꓹ ꓖꓶ꓾ ꓗꓹ ꓛꓲ ꓔꓬ ꓕꓯ ꓶꓼ ꓘꓶꓽ ꓕꓽ ꓖꓶ꓿ ꓠꓲꓹ ꓟ ꓫꓸ ꓔꓬ ꓕꓯ ꓕꓽ ꓓꓵꓽ ꓙꓽ ꓞꓷꓹ꓿ ꓒꓳꓹ ꓠꓬꓲꓽ ꓧꓪꓹ ꓘꓴ ꓗꓷˍ ꓟꓲ ꓟꓽ ꓫꓸ ꓕꓱ ꓡ ꓠꓬ ꓝꓮꓲ ꓕꓽ ꓘꓴ꓿ ꓬꓲ ꓒꓵꓽ ꓟꓬꓹ ꓟ ꓜꓽ ꓓꓴ ꓔꓯ ꓕꓽ ꓪꓴꓻ ꓜꓽ꓿ ꓠꓴ ꓐꓰ ꓗꓴꓸ ꓙꓲꓽ ꓟꓽ ꓙꓳ ꓟ ꓔꓯ ꓕꓽ ꓢꓷꓸ ꓠꓲꓹ ꓫꓵ꓿ ꓫꓸ ꓕꓱ ꓔꓬ ꓕꓯ ꓓꓶ ꓢꓲ ꓠꓬꓲ ꓕꓽ ꓫꓸ ꓕꓱ ꓪ ꓡꓰ ꓝꓲ꓿ ꓫꓸ ꓕꓱ ꓡꓯꓽ ꓘꓳ ꓔꓬ ꓕꓯ ꓒꓳꓹ ꓕꓽ ꓗꓷ ꓠꓬꓹ ꓪ ꓡꓰ ꓝꓲ꓿ ꓟꓽ ꓫꓸ ꓕꓱ ꓧꓶꓸ ꓕꓯ ꓗꓪ ꓓꓵꓽ ꓙꓽ ꓠꓬꓲ ꓢꓲ ꓫꓸ ꓕꓱ꓿ ꓢꓴ ꓔꓯ ꓟꓽ ꓙꓲ ꓟ ꓬꓰ ꓖꓶˍ ꓠꓬ ꓚꓲ ꓛꓬ ꓥ ꓟꓲ ꓖꓳ ꓟ ꓗꓪ ꓐꓰ ꓡꓱꓸ ꓗꓷ ꓓꓴ ꓒꓱ ꓡ ꓥꓳ꓿ ꓧꓪꓸ ꓡꓰ ꓢꓴ ꓕꓲ ꓣꓳ ꓗꓸ ꓠꓯꓸ ꓢꓲ ꓗꓪ ꓬꓲ ꓢꓯꓼ ꓕꓵꓼ ꓪꓴꓽ ꓧꓶ ꓔ ꓟ ꓮ ꓡꓲ ꓟꓬ ꓛꓲ ꓙꓳˍ ꓟ ꓔꓯ ꓮꓽ ꓟ ꓟꓲ ꓟꓽ ꓢꓷꓸ꓿ ꓤ ꓠꓱ ꓤ ꓔꓯ ꓟꓸ ꓖꓶ ꓑꓱꓺ ꓖꓶˍ ꓟ ꓬꓰˍ ꓟ ꓕꓯꓽ ꓢꓲ ꓠꓴ ꓗꓪ ꓐꓰ ꓧꓳꓽ ꓬꓰ ꓢꓲ ꓔꓯ ꓢꓴ ꓓꓴ ꓙꓳ ꓡ ꓠꓹ ꓟ ꓬꓰ ꓟꓳꓸ ꓖꓶ꓿ ꓤ ꓠꓱ ꓠꓬ ꓠꓴ ꓔꓯ ꓡꓳꓸ ꓠꓬꓲ ꓢꓲ ꓔꓯ ꓢꓴ ꓬꓰ ꓡ ꓥꓳ꓿ ꓡ ꓞꓳ ꓔꓯ ꓦ ꓡꓱ ꓐꓳ ꓢ ꓡꓰˍ ꓟ ꓠꓬ ꓠꓴ ꓚꓲ ꓛꓬ ꓫꓵꓻ ꓙꓱ ꓗꓪ ꓧꓳꓽ ꓓꓵ ꓙꓰ ꓔꓬ ꓟ ꓥꓳ꓿ ꓡ ꓞꓳ ꓕꓱ ꓢ ꓣꓳ ꓔꓯ ꓮ ꓕꓯ ꓟꓲ ꓕꓽ ꓟꓲ ꓡꓰ꓿ ꓕꓲ꓾ ꓠꓴ ꓫꓸ ꓙꓵ ꓔꓬ ꓕꓯ ꓬꓲꓼ ꓙ ꓡ ꓢꓴ ꓔꓯ ꓕꓽ ꓟꓲ ꓡꓰ꓿ ꓠꓬꓲ꓾ ꓠꓴ ꓫꓸ ꓙꓵ ꓔꓬ ꓕꓯ ꓠꓴ ꓔꓯ ꓐꓰ ꓶꓼ ꓤ ꓙꓰ ꓗꓷ ꓢꓴ ꓔꓯ ꓕꓽ ꓟꓲ ꓡꓰ꓿ ꓢ꓾ ꓠꓴ ꓔꓯ ꓫꓸ ꓙꓵ ꓡꓰ ꓝꓲ ꓢꓴ ꓔꓯ ꓮ ꓕꓯ ꓟꓲ ꓕꓽ ꓟꓲ ꓡꓰ꓿ ꓒꓴ ꓔꓯ ꓣꓱꓽ ꓒꓬꓹ ꓠꓬ ꓐꓳ ꓶ ꓖꓴ ꓡꓰˍ ꓥꓳ꓿ ꓐꓯ ꓘꓶꓽ ꓔꓯ ꓐꓯ ꓒꓬꓹ ꓠꓬ ꓟꓬꓱ ꓓꓳꓽ ꓖꓴ ꓡꓰˍ ꓥꓳ꓿ ꓬꓲ ꓙꓵꓹ ꓔꓯ ꓣꓱꓽ ꓒꓬꓹ ꓠꓬ ꓠꓴ ꓤꓲꓻ ꓖꓴ ꓡꓰˍ ꓥꓳ꓿ ꓮꓽ ꓐꓽ ꓮ ꓟ ꓡꓯꓼ ꓪ ꓖꓶˍ ꓟ ꓗꓪ ꓠꓴ ꓟꓽ ꓟꓶ ꓥ ꓟꓲ ꓮꓸ ꓫꓵ ꓟꓽ ꓘꓳ꓿ ꓮꓽ ꓐꓽ ꓮ ꓟ ꓔꓯ ꓖꓶ ꓜꓽ ꓖꓶ ꓓꓳꓻˍ ꓟ ꓗꓪ ꓠꓬ ꓠꓴ ꓚꓬꓼ ꓪ ꓝꓲ꓿ ꓬꓲ ꓙꓵꓹ ꓠꓬ ꓟꓽ ꓠꓽ ꓡꓰ ꓡꓰ ꓙꓰ ꓔꓬ ꓡꓳ꓿ ꓠꓬꓲꓸ ꓠꓬꓲ ꓠꓴ ꓟꓽ ꓙꓰ ꓠꓬ ꓢꓯꓸ ꓠꓯꓼ ꓠꓴ ꓔꓷꓹ ꓠ ꓗꓷ ꓡꓰˍ ꓥꓳ꓿